ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓠꓬꓲ ꓟꓸ ꓟꓲ ꓗꓪ ꓢꓲ ꓒꓽ ꓬꓰ-ꓢꓴ ꓣꓳ ꓔꓯ ꓟꓸ ꓖꓶ ꓑꓱꓹ ꓖꓶ ꓔ ꓟ ꓢꓲ ꓒꓽ ꓬꓰ-ꓢꓴ ꓣꓳ ꓔꓯ ꓢꓷꓸ ꓝꓲ ꓠꓲꓹ ꓫꓵˍ ꓟ ꓠꓬ ꓮꓸ ꓫꓵ ꓥ ꓐꓯ ꓠꓬ ꓧꓪꓸ ꓞꓲꓼ ꓞꓲꓼ ꓡꓰ ꓔꓬ ꓢꓲ ꓒꓽ ꓠꓬ ꓬꓲꓼ ꓡ ꓥꓳ꓿ ꓤ ꓟꓶ ꓚꓱꓹ ꓤ ꓑꓮꓲ ꓗꓪ ꓙꓰ ꓗꓷ ꓟ ꓢꓲ ꓒꓽ ꓠꓬ ꓮ ꓕꓯꓽ ꓡ ꓥ ꓟꓽ ꓢꓲ ꓟꓽ ꓑꓶꓸ ꓓꓴ ꓚꓳ ꓑꓸ ꓣꓱꓽ ꓢꓴ ꓠꓬ ꓧꓪꓸ ꓞꓲꓼ ꓞꓲꓼ ꓡꓰ ꓔꓬ ꓐꓰ ꓣꓳ ꓔꓯ ꓐꓯ ꓟꓴ ꓖꓶ ꓡ ꓡꓳ꓿ ꓠꓲꓹ ꓟꓸ ꓟꓲ ꓑꓶꓽ ꓗꓪ ꓠꓬ ꓣꓳ ꓕꓲ ꓟ ꓐ ꓙ ꓟ ꓥ ꓡꓳ꓿ ꓣꓳ ꓟꓲ ꓠꓯ ꓞꓳ ꓤ ꓠꓬ ꓕꓲ ꓙꓲꓽ ꓙꓲꓽ ꓔꓯ ꓟꓽ ꓙꓱ ꓟꓽ ꓔꓳꓹ ꓜꓳꓽ ꓡꓰ ꓐꓯ ꓠꓬ ꓙꓱ ꓙꓱ ꓟꓽ ꓗꓴꓸ ꓡꓳ꓿ ꓢꓴ ꓡꓰ ꓐꓯ ꓖꓶ ꓡ ꓔꓯ ꓟ ꓔꓯ ꓥ ꓟꓲ ꓙꓱ ꓙꓽ ꓟ ꓮꓽ ꓘꓶꓸ ꓟꓽ ꓙꓳ꓿ ꓚꓲ ꓛꓬ ꓟꓳꓻ ꓢꓲ ꓚꓲ ꓛꓬ ꓔꓳꓹ ꓜꓳꓽ ꓦꓲ ꓠꓬꓲ ꓙꓱ ꓢꓴ ꓟꓬꓽ ꓡꓳ꓿ ꓔꓯ ꓥꓳꓽ ꓐꓯ ꓠꓬ ꓢꓲ ꓒꓽ ꓬꓰ-ꓢꓴ ꓬꓲ ꓞꓲ ꓓꓴ ꓞꓲ ꓠꓬꓲꓽ ꓣꓳ ꓗꓪ ꓕꓳ-ꓟ ꓔꓯ ꓫꓱꓸ ꓡꓳ꓿ ꓢꓲ ꓒꓽ ꓬꓰ-ꓢꓴ ꓬꓲ ꓫꓸ ꓡ ꓕꓯ ꓬꓲ ꓟꓽ ꓚ ꓟ ꓑꓶꓸ ꓓꓴ ꓢꓲ ꓒꓽ ꓬꓰ-ꓢꓴ ꓬꓲ ꓜꓲꓽ ꓐꓬ ꓗꓪ ꓡꓯꓼ ꓒꓯꓹ ꓟꓽ ꓢꓲ ꓧꓳꓽ ꓐꓯ ꓥꓪ ꓟꓽ ꓙꓱ ꓐꓯ ꓟ ꓬꓲ ꓫꓱꓸ ꓫꓱꓸ ꓡꓰ ꓐꓰ ꓦ ꓟꓶ ꓠꓴ ꓞꓲꓼ ꓣꓳ ꓥ ꓟꓲ ꓢꓲ ꓒꓽ ꓬꓰ-ꓢꓴ ꓔꓯ ꓬꓲ ꓐꓯ ꓘꓶꓽ ꓔꓯ ꓟꓽ ꓙꓱ ꓐꓰ ꓗꓽ ꓗꓪ ꓡꓳ꓿ ꓢꓲ ꓒꓽ ꓬꓰ-ꓢꓴ ꓐꓯ ꓘꓶꓽ ꓔꓯ ꓟꓽ ꓙꓱ ꓡꓰ ꓟꓽ ꓞꓲ ꓞꓳ ꓒꓯꓹ ꓞꓳ ꓤ ꓐꓯ ꓘꓶꓽ ꓔꓯ ꓟꓲ ꓟꓽ ꓙꓱ꓿ ꓔꓯ ꓥꓳꓽ ꓐꓯ ꓠꓬ ꓮꓽ ꓠꓬꓲ ꓕꓯ ꓡꓳꓽ ꓟꓬꓱꓽ ꓟꓵꓽ ꓗꓪ ꓟꓲꓽ ꓦꓲ ꓕꓳ ꓥꓳꓽ ꓓꓽ ꓟ ꓠꓽ ꓖꓲ ꓐꓯ ꓟ ꓙꓱꓼ ꓕꓯ ꓢꓷꓸ ꓠꓲꓹ ꓜꓳ ꓒ ꓐꓴ ꓟꓵꓽ ꓪꓴꓸ ꓡꓳꓹ ꓪꓴꓸ ꓢꓴ ꓐꓯ ꓟꓴ ꓖꓶˍ ꓟ ꓟꓲꓽ ꓦꓲ ꓕꓳ ꓥꓳꓽ ꓓꓽ ꓟ ꓡ ꓥꓳ ꓐꓯ ꓔ ꓥ ꓟꓲ ꓡ ꓞꓳ ꓮꓽ ꓟꓬꓹ ꓠꓬ ꓟꓽ ꓙꓲ ꓟ ꓑꓶꓸ ꓓꓴ ꓮꓽ ꓟꓬꓹ ꓕꓱ ꓡꓱ ꓐꓰ ꓫꓬꓼ ꓟꓬ ꓖꓶ ꓗꓷ ꓪ ꓡꓰꓳ꓿ ꓕꓱ ꓟ ꓡꓰ ꓐꓰ ꓕꓲ ꓟꓵꓽ ꓗꓳꓹ ꓓꓵ ꓗꓪ ꓡꓳꓸ ꓠꓬꓲˍ ꓠꓬ ꓢꓷꓸ ꓠꓲꓹ ꓜꓳ ꓒ ꓐꓴ ꓐꓯ ꓘꓶꓽ ꓔꓯ ꓟꓽ ꓙꓲ ꓟ ꓑꓶꓸ ꓓꓴ ꓫꓸ ꓙꓵ ꓢꓴ ꓫꓵꓻ ꓢꓴ ꓮꓽ ꓟꓬꓹ ꓙꓳ ꓡꓳ꓿ ꓕꓱ ꓟ ꓠꓬ ꓣꓳ ꓟꓲ ꓠꓯ ꓞꓳ ꓤ ꓣꓳ ꓟꓲ ꓠꓯ ꓞꓳ ꓤ ꓟꓽ ꓙꓲ ꓙꓽ ꓟ ꓑꓶꓸ ꓓꓴ ꓫꓸ ꓙꓵ ꓔꓬ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓮ ꓡꓲ ꓐꓰ ꓙꓳ ꓖꓽ ꓖꓶ ꓔꓬ꓿ ꓢꓲ ꓒꓽ ꓬꓰ-ꓢꓴ ꓠꓬ ꓮ ꓡꓲ ꓐꓰ ꓣꓳ ꓔꓯ ꓔꓳꓹ ꓜꓳꓽˍ ꓐꓯ ꓟ ꓬꓲ ꓟꓳꓻˍ ꓡꓳ꓿ ꓣꓳ ꓠꓬ ꓢꓲ ꓒꓽ ꓬꓰ-ꓢꓴ ꓔꓯ ꓟꓽ ꓦꓴ ꓠꓬ ꓠꓬ ꓐꓰ ꓢꓲ ꓒꓽ ꓬꓰ-ꓢꓴ ꓬꓲ ꓐꓯ ꓘꓶꓽ ꓔꓯ ꓠ ꓠꓹ ꓢꓲ ꓢꓲ ꓒꓽ ꓬꓰ-ꓢꓴ ꓔꓯ ꓬꓲ ꓠꓲ ꓡꓶꓽ ꓔꓯ ꓟꓽ ꓞꓳ ꓞꓳ ꓐꓰ ꓔꓬ ꓕꓯ ꓬꓲꓼ ꓟꓶ ꓔꓬ ꓕꓯ ꓠꓽ ꓣꓳ ꓠꓬ ꓫꓸ ꓙꓵˍ ꓥꓳ ꓐꓰ ꓢꓲ ꓒꓽ ꓬꓰ-ꓢꓴ ꓣꓳ ꓔꓯ ꓙꓳ ꓖꓽ ꓖꓶ ꓔ ꓡꓳ꓿ ꓖꓳ ꓡꓱ ꓥ ꓟꓲ ꓣꓳ ꓠꓬ ꓕꓲ ꓗꓹ ꓕꓲ ꓧꓪꓹ ꓪꓴ-ꓢ ꓐꓯ ꓘꓶꓽ ꓔꓯ ꓟꓲ ꓓꓰ ꓗꓷ ꓢꓲ ꓟꓲ ꓠꓯ ꓧꓪꓽ ꓖꓳ ꓓꓱ ꓗꓹ ꓞꓲꓼ ꓓꓴ ꓟꓲ ꓠꓯ ꓗꓪ ꓑꓬꓱꓽ ꓓꓴ ꓟꓲ ꓠꓯ ꓗꓪ ꓒꓴ ꓫꓵꓻ ꓡꓰ ꓖꓴ ꓜꓴꓽ ꓡꓰ ꓧꓪ ꓔꓬ ꓢꓲ ꓠꓬꓲ ꓪꓴ-ꓢ ꓐꓯ ꓘꓶꓽ ꓔꓯ ꓟꓲ ꓓꓰ ꓗꓷ ꓗꓪ ꓡꓳ꓿ ꓠꓬꓲꓸ ꓠꓬꓲ ꓢꓲ ꓒꓽ ꓬꓰ-ꓢꓴ ꓣꓳ ꓔꓯ ꓐꓯ ꓟꓸ ꓖꓶ ꓔꓬ ꓡꓳ꓿ ꓠꓴ ꓪꓽ ꓧꓪꓸ ꓞꓲꓼ ꓞꓲꓼ ꓡꓰ ꓐꓰ ꓔꓬ ꓕꓽ ꓬꓲꓼ ꓟꓶ ꓔꓬ ꓐꓯ ꓟ ꓠꓬ ꓣꓳ ꓟꓲ ꓠꓯ ꓗꓪ ꓔꓬ ꓕꓯ ꓧꓪꓸ ꓞꓲꓼ ꓞꓲꓼ ꓡꓰ ꓪꓴ-ꓢ ꓠꓲ ꓡꓶꓽ ꓔꓯ ꓞꓳ ꓔ ꓢꓲ ꓔꓬ ꓠꓹ ꓟ ꓣꓳ ꓔꓯ ꓐꓯ ꓟꓴ ꓖꓶ ꓡ ꓔꓬ ꓟ ꓥ ꓡꓳ꓿ ꓢꓲ ꓒꓽ ꓬꓰ-ꓢꓴ ꓠꓬ ꓮ ꓡꓲ ꓬꓰ ꓠꓬ ꓮ ꓡꓲ ꓪꓰ ꓗꓹ ꓐꓯ ꓟ ꓮꓽ ꓙꓵ ꓢꓷꓸ ꓟ ꓑꓶꓸ ꓓꓴ ꓣꓳ ꓔꓯ ꓜꓳ ꓗꓽ ꓖꓶ ꓔꓬ ꓡꓳ꓿ ꓠꓬꓹ ꓤ ꓐꓴ ꓠꓬ ꓬꓲ ꓪꓽ ꓔꓯ ꓫꓸ ꓕꓱ ꓘꓶꓽ ꓟꓽ ꓙꓳ ꓠꓬꓲ ꓕꓲ ꓣꓳ ꓕꓲ ꓣꓳ ꓫꓸ ꓕꓱ ꓟꓽ ꓠꓸ꓿ ꓐꓲꓽ ꓧꓪꓸ ꓐꓯ ꓠꓬ ꓔꓯ ꓥꓳꓽ ꓐꓯ ꓠꓬ ꓬꓲ ꓪꓽ ꓔꓯ ꓑꓶꓹ ꓙꓽ ꓢꓴ ꓞꓳ ꓤ ꓔꓬ ꓥ ꓟꓲ ꓬꓲ ꓪꓽ ꓔꓯ ꓑꓶꓹ ꓶꓻ ꓢꓲ ꓠꓻ ꓡꓰ ꓟ ꓠꓬꓹ ꓤ ꓐꓴ ꓟ ꓠꓬ ꓠꓯꓸ ꓘꓴ ꓗꓪ ꓠꓬꓹ ꓑꓶꓹ ꓙꓽ ꓢꓴ ꓔꓬ ꓡꓳ ꓐꓰ ꓚꓲ ꓛꓬ ꓠꓲꓸ ꓐꓯ ꓠꓬꓹ ꓤ ꓐꓴ ꓔꓯ ꓬꓲ ꓠꓸ ꓦꓴ ꓗꓪ ꓐꓰ ꓐꓯ ꓖꓶ ꓟꓽ ꓠꓸ꓿ ꓖꓳ ꓡꓱ ꓠꓬꓲ ꓠꓲꓸ ꓐꓯ ꓠꓬꓹ ꓤ ꓐꓴ ꓥ ꓟꓲ ꓠꓬꓹ ꓑꓶꓹ ꓙꓽ ꓢꓴ ꓔꓬ ꓟ ꓟꓽ ꓢꓷꓸ ꓢꓷꓸ ꓐꓰ ꓠꓬꓹ ꓑꓶꓹ ꓙꓽ ꓢꓴ ꓔꓬ ꓗꓪ ꓢꓲ ꓢꓲꓽ ꓞꓲ ꓗꓪ ꓟꓽ ꓜꓳ ꓜꓳ ꓜꓽ ꓔꓬ ꓗꓪ ꓟ ꓣꓳ ꓟꓳꓻ ꓡꓳ꓿ ꓕꓲ ꓟ ꓠꓬ ꓙꓱꓽ ꓤ ꓔꓯ ꓬꓲ ꓪꓽ ꓬꓲ ꓥꓳꓽ ꓟꓽ ꓜꓳ ꓟ ꓑꓶꓸ ꓓꓴ ꓬꓲ ꓪꓽ ꓚꓳꓽ ꓬꓲ ꓪꓽ ꓙꓳ ꓗꓽ ꓟꓽ ꓠꓸ꓿ ꓠꓬꓲꓸ ꓠꓬꓲ ꓣꓳ ꓡꓲ ꓡ ꓞꓳ ꓐꓯ ꓟ ꓠꓬ ꓬꓲ ꓥꓳꓽ ꓙꓳ ꓡꓳ꓿ ꓪꓴ-ꓢ ꓡꓰ ꓐꓰ ꓬꓲ ꓥꓳꓽ ꓕꓲ ꓟ ꓣꓱꓽ ꓢꓲ ꓣꓳ ꓔꓯ ꓫꓸ ꓕꓱ ꓔꓬ ꓡꓳ꓿ ꓢꓲ ꓒꓽ ꓬꓰ-ꓢꓴ ꓡꓰ ꓬꓲ ꓚꓲ ꓛꓬ ꓡꓯꓼ ꓐꓳ ꓔꓴꓸ ꓕꓯꓽ ꓢꓲ ꓖꓶ ꓗꓷ ꓢꓲ ꓠꓬꓲ ꓟꓶ ꓟ ꓕꓱ ꓡꓱ ꓐꓰ ꓣꓳ ꓛꓰꓽ ꓕꓲ ꓟ ꓔꓯ ꓣꓳ ꓞꓳ ꓤ ꓠꓯꓸ ꓖꓶ ꓠꓹ ꓟ ꓬꓲ ꓡꓰ ꓮ ꓡꓲ ꓐꓰ ꓬꓲ ꓚꓴ ꓚꓴ ꓮ ꓡꓲ ꓐꓰ ꓚꓴ ꓚꓴ ꓐꓯ ꓟ ꓔꓯ ꓟꓳꓸ ꓖꓶ ꓔ ꓡꓳ꓿ ꓖꓳ ꓡꓱ ꓠꓬꓲ ꓬꓲ ꓡꓰ ꓙꓳ ꓖꓽ ꓖꓶ ꓔ ꓟ ꓔꓯ ꓣꓳ ꓘꓳ ꓣꓴ ꓡꓯ ꓣꓳ ꓦꓬꓼ ꓠꓬꓲ ꓮ ꓕꓯ ꓥ ꓟꓽ ꓢꓷꓸ ꓧꓪꓸ ꓞꓲꓼ ꓞꓲꓼ ꓡꓰ ꓔꓬ ꓣꓳ ꓠꓬ ꓢꓲ ꓒꓽ ꓦꓬꓼ ꓠꓬꓲ ꓮ ꓕꓯ ꓡ ꓥ ꓟꓽ ꓢꓷꓸ ꓥ ꓠꓬ ꓣꓳ ꓟꓲ ꓠꓯꓸ ꓗꓪ ꓕꓲ ꓟ ꓗꓪ ꓐꓰ ꓢꓲ ꓒꓽ ꓬꓰ-ꓢꓴ ꓠꓬꓲꓽ ꓧꓪ ꓕꓲ ꓧꓪ ꓟꓽ ꓡ ꓕꓯ ꓡꓰ ꓪꓴ-ꓢ ꓕꓯ ꓗꓪ ꓙꓬ ꓥ ꓟꓽ ꓢꓷꓸ ꓮ ꓡꓲ ꓗꓹ ꓐꓰ ꓟꓲ ꓠꓯ ꓗꓪ ꓐꓰ ꓮ ꓡꓲ ꓪꓰ ꓓꓳ ꓬꓰ ꓥ ꓟ ꓣꓳ ꓟꓽ ꓢꓷꓸ ꓥ ꓑꓶꓸ ꓓꓴ ꓧꓪꓸ ꓞꓲꓼ ꓞꓲꓼ ꓡꓰ ꓔꓬ ꓪꓰ ꓢꓲ ꓒꓽ ꓡꓰ ꓬꓰ-ꓢꓴ ꓡꓰ ꓣꓳ ꓔꓯ ꓟꓸ ꓖꓶ ꓡ ꓟ ꓥ ꓡꓳ꓿ ꓑꓱꓺ ꓖꓶ ꓡ ꓟ ꓥ ꓡꓳ꓿ ꓖꓳ ꓡꓱ ꓠꓬꓲ ꓣꓳ ꓢꓲ ꓔꓯ ꓣꓳ ꓢꓪꓸ ꓠꓬꓲ ꓡꓯ ꓣꓳ ꓢꓲ ꓒꓽ ꓪꓰ ꓕꓲ ꓡꓰ ꓔꓬ ꓡ ꓢꓲ ꓪꓽ ꓐꓯ ꓘꓶ ꓔꓯ ꓠ ꓔꓬ ꓡ ꓐꓯ ꓟ ꓠꓬꓲ ꓟꓸ ꓟꓲ ꓗꓪ ꓐꓰ ꓣꓳ ꓔꓯ ꓓꓵꓽ ꓙꓽ ꓠꓬꓲ ꓠꓹ ꓟ ꓬꓲꓼ ꓠꓬꓲꓸ ꓖꓶ ꓡ ꓟ ꓥ ꓡꓳ꓿ ꓮꓽ ꓙꓵ ꓢꓲ ꓔꓯ ꓢꓸ ꓟꓳ꓿